ꓧꓪ ꓧꓪ ꓕꓱ ꓕꓲ ꓙꓵꓹ ꓟꓵꓽ ꓘꓳꓼ ꓐꓰ ꓫꓸ ꓕꓱ ꓟ ꓙꓲꓽ ꓗꓪ ꓠꓬ ꓢꓲ ꓟꓯꓼ ꓓꓳ ꓠꓸ ꓡꓰ ꓐꓳ ꓔ ꓟ Greening the Christian Millennium ꓐꓯˍ ꓟ ꓕꓳ ꓶ ꓑꓶ ꓗꓪ ꓚꓳ ꓟꓲ ꓠꓯ ꓡꓱꓸ ꓡ ꓟ ꓞꓻ ꓡ ꓟ ꓚꓱꓹ ꓔꓯ ꓟꓳꓸ ꓐꓯˍ ꓟ ꓠꓯꓸꓼ ꓗꓪ ꓚꓳ ꓗ-ꓐꓳ ꓬꓲ ꓫꓴꓸ ꓖꓳ ꓓꓸ ꓟ ꓝꓲꓸ ꓫꓬ ꓠꓹ ꓟ ꓝꓲꓸ ꓖꓳ ꓠꓹ ꓟ ꓐꓰ ꓶ ꓐꓯˍ ꓟ ꓚꓱꓹ ꓔꓯ ꓟꓳꓸ ꓣꓳꓽ ꓑ ꓙꓽ ꓪ ꓓꓴ ꓥꓳ꓿ ꓡꓳꓹ ꓟ ꓙꓵꓽ ꓗꓪ ꓟꓲ ꓠꓯ ꓡꓱꓸ ꓡ ꓟ ꓞꓻ ꓡ ꓟ ꓖꓳ ꓟ ꓪꓴꓸ ꓠꓬꓲ ꓠꓲ ꓟꓲ ꓠꓯ ꓗꓪ ꓫꓵꓽ ꓪꓴꓻ ꓓꓳ ꓡ ꓢꓲ ꓫꓸ ꓙꓵ ꓟꓶꓽ ꓙꓲ ꓓꓴ ꓮꓽ ꓟꓬꓹ ꓔꓳꓹ ꓜꓳꓽ ꓡ ꓟ ꓚꓱꓹ ꓔꓯ ꓟꓳꓸ ꓐꓯ ꓟꓸ ꓖꓶ ꓡꓳ ꓬꓳ꓿ ꓖꓳ ꓟ ꓪꓴꓸ ꓠꓬꓲ ꓠꓲ ꓠꓬꓲꓸ ꓠꓬꓲ ꓟꓲ ꓠꓯ ꓞꓻ ꓡ ꓠ ꓡꓱꓻ ꓡ ꓠ ꓬꓲ ꓢꓴ ꓔꓯ ꓬꓲ ꓫꓴꓸ ꓖꓳ ꓠꓹ ꓟ ꓬꓴꓻ ꓚꓬ ꓡꓳ꓿ ꓕꓱ ꓡꓱ ꓟꓲ ꓠꓯ ꓞꓻ ꓡ ꓟ ꓡꓱꓻ ꓡ ꓟ ꓠꓬ ꓗ-ꓐꓳ ꓐꓯˍ ꓟ ꓕꓱ ꓟ ꓬꓲ ꓢꓯꓼ ꓪꓴꓸ ꓠꓬꓲ ꓠꓲ ꓥ ꓡꓳ꓿ ꓖꓳ ꓟ ꓪꓴꓸ ꓠꓬꓲ ꓠꓲ ꓕꓱ ꓟ ꓬꓲ ꓫꓴꓸ ꓖꓳˍ ꓟ ꓔꓯ ꓗ-ꓐꓳ ꓬꓲ ꓫꓴꓸ ꓖꓳˍ ꓟ ꓗ-ꓐꓳ ꓝꓲꓸ ꓫꓸ ꓟ ꓐꓲ ꓕꓱ ꓡꓱ ꓐꓯ ꓠ ꓡꓳ ꓥꓳ꓿ ꓕꓱ ꓡꓱ ꓗ-ꓐꓳ ꓬꓲ ꓫꓴꓸ ꓖꓳˍ ꓟ ꓗ-ꓐꓳ ꓝꓲꓸ ꓫꓸ ꓟ ꓕꓱ ꓡꓱ ꓬꓰ ꓕꓯꓽ ꓢꓲ ꓠꓬꓲ ꓞꓳ ꓤ ꓮꓽ ꓟꓬꓹ ꓠꓬ ꓗ-ꓐꓳ ꓐꓲ ꓶ ꓬꓲ ꓫꓴꓸ ꓖꓶ ꓟꓽ ꓛꓲ꓾ ꓗ-ꓐꓳ ꓐꓲ ꓶ ꓝꓲꓸ ꓖꓶ ꓟꓽ ꓛꓲ ꓠꓹ ꓟ ꓐꓲ ꓶ ꓮ ꓡꓲ ꓢꓲ ꓬꓰ ꓓꓴ ꓥꓯ ꓐꓯ ꓟ ꓓꓵꓽ ꓙꓽ ꓡ ꓢꓲ ꓠꓬꓲ ꓙꓽ ꓔꓱꓹ ꓢꓲ ꓢꓷꓸ ꓠꓲꓹ ꓥꓯ ꓟꓲ ꓟꓬꓽ ꓠꓬꓲ ꓐꓷ ꓠꓬꓲ ꓞꓽ ꓞꓽ ꓪꓴꓽ ꓡ ꓟꓴ ꓡ ꓓꓴ ꓥꓳ ꓐꓰ ꓕꓱ ꓡꓱ ꓐꓯ ꓡꓳ꓿ ꓢꓲ ꓠꓲꓹ ꓙꓳ ꓒ ꓪꓯ ꓤꓯꓸ ꓗ ꓡꓰ ꓮ ꓡꓲ ꓐꓯ ꓥꓯ ꓐꓯ ꓠꓬ ꓕꓱ ꓡꓱ ꓗ-ꓐꓳ ꓐꓲ ꓶ ꓬꓲ ꓫꓴꓸ ꓖꓳ ꓐꓯ ꓠꓬ ꓞꓰꓽ ꓣꓳ ꓛꓲ ꓣꓳ ꓓꓻ ꓢꓰꓽ ꓓꓰ ꓜꓯꓼ ꓡꓰ ꓐꓰ ꓧꓪꓽ ꓢꓷ ꓣꓱꓽˍ ꓟ ꓑꓶꓸ ꓓꓴ ꓖꓴ ꓡꓰ ꓠꓬꓲ ꓔ ꓟ ꓒꓴ ꓠꓬ ꓟꓬꓽ ꓠꓬꓲ ꓬꓲ ꓐꓶꓹ ꓖꓴ ꓡ ꓓꓴ ꓥꓳ꓿ ꓮ ꓡꓲꓳ ꓐꓯ ꓠꓬ ꓕꓱ ꓡꓱ ꓫꓵꓽ ꓞꓰꓽ ꓣꓳ ꓛꓲ ꓣꓳ ꓓꓻ ꓢꓰꓽ ꓓꓰ ꓜꓯꓼ ꓡꓰꓳ ꓫꓵꓽ ꓕꓱ ꓟ ꓣꓱꓽˍ ꓟ ꓐꓰ ꓮꓸ ꓔꓳꓸ ꓐꓬ ꓡꓰ ꓠ ꓣꓱꓽˍ ꓟ ꓖꓳ ꓟ ꓪꓴꓸ ꓠꓬꓲ ꓠꓲ ꓟꓲ ꓠꓯ ꓗꓪ ꓞꓳ ꓤ ꓔꓯ ꓫꓸ ꓡꓰ ꓝꓲˍ ꓟ ꓟꓽ ꓙꓲˍ ꓟ ꓒꓬꓱꓼ ꓡ ꓝꓲˍ ꓡꓳ꓿ ꓕꓱ ꓟ ꓠꓬ ꓞꓳ ꓤ ꓧꓪꓽ ꓗꓳ ꓓꓱ ꓧꓪꓸ ꓧꓪ ꓔꓬ ꓟꓶ ꓠꓹ ꓟ ꓚꓱꓹ ꓔꓯ ꓐꓬ ꓡꓰ ꓝꓲˍ ꓟ ꓡꓰ ꓟꓽ ꓞꓲ ꓟꓵꓽ ꓘꓳꓼ ꓔꓯ ꓥꓯꓼ ꓟꓲ ꓐꓬ ꓡꓰ ꓝꓲˍ ꓡꓳ꓿ ꓟꓬꓽ ꓠꓬꓲ ꓐꓶꓸ ꓠꓬꓲ ꓟꓲ ꓠꓯ ꓕꓱ ꓟ ꓔꓯ ꓡꓱꓻ ꓡ ꓞꓻ ꓡ ꓝꓲˍ ꓟ ꓥ ꓡꓳ꓿ ꓕꓱ ꓡꓱ ꓣꓳ ꓗ-ꓐꓳ ꓬꓲ ꓫꓴꓸ ꓖꓳˍ ꓟ ꓗ-ꓐꓳ ꓝꓲꓸ ꓫꓸ ꓟ ꓬꓰ ꓗꓷ ꓠꓬ ꓞꓳ ꓤ ꓠꓬ ꓕꓱ ꓡꓱ ꓫꓵꓽ ꓮꓽ ꓟꓬꓹ ꓟꓽ ꓬꓰ ꓡ꓿ ꓕꓱ ꓡꓱ ꓗ-ꓐꓳ ꓬꓲ ꓫꓴꓸ ꓖꓳˍ ꓟ ꓬꓰ ꓗꓷ ꓠꓬ ꓗ-ꓐꓳ ꓬꓲ ꓫꓴꓸ ꓖꓳˍ ꓟ ꓔꓯ ꓠꓲꓹ ꓡꓱ ꓢꓴ ꓠꓲꓹ ꓟ ꓐ ꓢꓴ ꓐꓴ ꓠꓬ ꓟꓬꓽ ꓠꓬꓲ ꓐꓶꓸ ꓠꓬꓲ ꓙꓽ ꓔꓯ ꓢꓲ ꓢꓷꓸ ꓠꓲꓹ ꓟꓬꓽ ꓠꓬꓲ ꓐꓶꓸ ꓠꓬꓲ ꓪꓴꓽ ꓡ ꓟꓴ ꓡ ꓠ ꓫꓬꓹ ꓔꓯ ꓡꓯꓽ ꓘꓳˍ ꓟ ꓒꓬꓱꓼ ꓡ ꓓꓴ ꓥꓳ ꓐꓰ ꓕꓱ ꓡꓱ ꓓꓵꓽ ꓙꓽ ꓡꓳ꓿ ꓕꓲ ꓐꓱ ꓞꓳ ꓤ ꓐꓴ ꓠꓬ ꓗ-ꓐꓳ ꓐꓲ ꓶ ꓬꓲ ꓫꓴꓸ ꓟꓽ ꓖꓳˍ ꓟ ꓗꓶꓸ ꓕꓯ ꓡꓰ ꓐꓰ ꓐꓰ ꓬꓲ ꓫꓴꓸ ꓮꓽ ꓟꓬꓹ ꓖꓶ ꓠꓬꓹ ꓔ ꓟ ꓥ ꓢꓲ ꓠꓬꓲ ꓕꓱ ꓡꓰ ꓗ ꓐꓴ ꓐꓲ ꓶ ꓬꓲ ꓫꓴꓸ ꓖꓳ ꓡ ꓠꓬ ꓟꓬꓽ ꓠꓬꓲ ꓐꓶꓹ ꓠꓬꓲ ꓞꓳ ꓤ ꓔꓯ ꓡꓲꓽˍ ꓟ ꓶꓻ ꓟꓯꓻ ꓝꓲˍ ꓟ ꓡꓰ ꓐꓰ ꓕꓲ ꓡꓰ ꓒꓬꓱꓼ ꓡ ꓝꓲ ꓢꓲ ꓞꓳ ꓤ ꓔꓯ ꓟꓽ ꓠꓲꓹ ꓫꓵˍ ꓟ ꓠꓲꓹ ꓟ ꓟꓽ ꓢ ꓡꓰ ꓝꓲˍ ꓟ ꓒꓬꓱꓼ ꓡ ꓓꓴ ꓥꓳ ꓐꓰ ꓐꓯ ꓢꓴ ꓥ ꓟꓲ ꓙꓳˍ ꓡꓳ꓿ ꓑ ꓫꓬꓼ ꓐꓴ ꓠꓬ ꓓꓵꓽ ꓡ ꓟ ꓒꓴ ꓬꓲ ꓐꓵꓽ ꓪ ꓟ ꓗꓪ ꓚꓳ ꓬꓲ ꓫꓴꓸ ꓐꓶ ꓓ ꓟ ꓖꓳ ꓟ ꓡꓰ ꓟꓽ ꓞꓲ ꓶꓻ ꓤ ꓒꓵꓽ ꓓꓯꓽ ꓢꓲ ꓬꓲ ꓫꓴꓸ ꓖꓪ ꓟ ꓕꓱ ꓡꓱ ꓫꓵꓽ ꓕꓲ ꓫꓵꓽ ꓡꓰ ꓕꓲ ꓫꓵꓽ ꓬꓲ ꓫꓴꓸ ꓖꓪ ꓟ ꓔꓯ ꓬꓰ ꓔꓬ ꓟ ꓥ ꓪ꓿ ꓖꓳ ꓟ ꓪꓴꓸ ꓠꓬꓲ ꓠꓲ ꓟꓸ ꓒ ꓓꓽ ꓪꓰ ꓜꓲ ꓗ ꓡꓯꓼ ꓮ ꓡꓲ ꓐꓯ ꓥ ꓐꓯ ꓠꓬ ꓕꓱ ꓡꓱ ꓗ ꓐꓴ ꓬꓲ ꓫꓴꓸ ꓖꓪ ꓟ ꓔꓯ ꓠꓬ ꓮꓽ ꓤ ꓤ ꓬꓲꓼ ꓠ ꓔ ꓡꓳ ꓐꓰ ꓕꓱ ꓡꓱ ꓐꓯ ꓡꓳ꓿ ꓞꓰꓽ ꓣꓳ ꓛꓲ ꓣꓳ ꓔꓸ ꓢꓰꓽ ꓓꓲ ꓤꓯ ꓕꓱ ꓡꓱ ꓫꓵꓽ ꓧꓪꓽ ꓞꓶ ꓣꓱꓽ ꓢꓴ ꓔꓯ ꓬꓲ ꓫꓴꓸ ꓖꓪ ꓟ ꓕꓱ ꓡꓱ ꓫꓵꓽ ꓙꓽ ꓶꓻ ꓤ ꓔꓯ ꓬꓲ ꓫꓴꓸ ꓖꓪ ꓟ ꓪꓴꓽˍ ꓟ ꓶꓻ ꓤ ꓓꓯꓽ ꓢꓲ ꓗꓪ ꓬꓲ ꓫꓴꓸ ꓖꓪ ꓟ ꓕꓱ ꓡꓱ ꓫꓵꓽ ꓬꓰ ꓠ ꓡꓳ ꓥ꓿ ꓡꓳ ꓑ ꓢꓲꓽ ꓕꓯ ꓗꓴꓷꓼ ꓗꓪ ꓔꓬ ꓟ ꓫꓸ ꓢꓴ ꓟꓶꓽ ꓢꓴ ꓐꓴ ꓬꓲ ꓪꓽ ꓞꓳ ꓙꓳ ꓢꓯꓸ ꓔꓬ ꓟ ꓟꓬꓽ ꓠꓬꓲ ꓐꓶꓹ ꓠꓬꓲ ꓪꓴꓽ ꓡ ꓟꓴ ꓡ ꓠꓹ ꓟ ꓐꓱ ꓶ ꓮ ꓕꓯꓽ ꓥ ꓟꓲ ꓬꓲ ꓪꓽ ꓔꓯ ꓡꓳꓸ ꓙ ꓑꓳꓽ ꓙ ꓔ ꓙ ꓖꓶ ꓐ ꓡ ꓟ ꓬꓲꓻ ꓙ ꓔ ꓙ ꓐ ꓡ ꓠꓹ ꓟ ꓖꓳ ꓕꓲ ꓘꓳꓸ ꓗꓪ ꓣꓱꓽ ꓠ ꓡꓳ ꓥ꓿ ꓬꓲ ꓪꓽ ꓠꓬ ꓡꓳ ꓑ ꓢꓲꓽ ꓕꓯ ꓓꓰꓽ ꓢꓲ ꓗꓪ ꓞꓹ ꓟ ꓔꓯ ꓖꓶˍ ꓟ ꓶꓻ ꓤ ꓐꓰ ꓙ ꓫꓱꓽ ꓠꓹ ꓟ ꓐꓱ ꓶ ꓙꓽ ꓮꓽ ꓟꓬꓹ ꓔꓯ ꓣꓱꓽ ꓢꓲ ꓠꓬꓲ ꓛꓲ ꓣꓳ ꓞꓰꓽ ꓣꓳ ꓓꓲ ꓤꓯ ꓔ ꓢꓰꓽ ꓡꓰ ꓔꓳꓸ ꓫꓵꓽ ꓔꓯ ꓮꓽ ꓟꓬꓹ ꓣꓱꓽ ꓠ ꓔ ꓟ ꓪꓴꓸ ꓠꓬꓲ ꓠꓲ ꓬꓲ ꓪꓽ ꓔꓯ ꓬꓲꓻ ꓙ ꓠ ꓡꓳ ꓥ꓿ ꓕꓱ ꓡꓱ ꓙꓽ ꓶꓻ ꓤ ꓣꓱꓽˍ ꓟ ꓗꓪ ꓐꓰ ꓬꓲ ꓫꓴꓸ ꓖꓪ ꓟ ꓬꓰ ꓕꓯ ꓞꓳ ꓤ ꓠꓬꓹ ꓙꓶ ꓟꓽ ꓢꓰꓻ ꓡꓰ ꓠꓹ ꓟ ꓐꓱ ꓶ ꓞꓳ ꓤ ꓠꓬꓹ ꓙꓶ ꓐꓱ ꓶ ꓒ ꓡꓳꓼ ꓑ ꓛꓲ ꓗꓷ ꓡꓰ ꓠ ꓗꓪ ꓛꓲ ꓬꓲꓻ ꓙ ꓔ ꓙ ꓟ ꓕꓲ ꓡꓱ ꓫꓵꓽ ꓬꓰ ꓠ ꓡꓳ ꓥ꓿ ꓟꓸ ꓟꓲ ꓔꓯ ꓕꓲ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓷ ꓣꓳꓽ ꓠ ꓠꓹ ꓓꓴ ꓬꓰ ꓡꓯ꓿